ᓯᕿᓐᓂᓕᖅᐸᓪᓕᐊᔪᖅ ᐸᓐᓂᖅᑑᖅ ᖃᖅᑲᖏᑎᒍᑦ, ᐃᓄᓐᓄᑦ ᓄᓇᒋᔭᖅ ᑲᔾᔮᕐᓇᖅᑐᖅ, ᐅᑭᐅᖅᑕᖅᑑᑉ ᑭᓪᓕᙳᐊᖓᑕ ᖃᓂᒋᔭᖓᓂ. ᓄᓇᓕᓐᓂ ᓄᓇᕗᒻᒥ ᐊᒃᓱᕉᑎᖃᕐᖓᑕ ᐃᓕᓐᓂᐊᕐᓂᕐᒥᒃ ᑲᔪᓯᑦᓯᐊᖁᔨᓪᓗᑎᒃ ᐃᓕᓐᓂᐊᕐᕕᖏᓐᓂᒃ. 19-ᓂᒃ ᐅᑭᐅᓕᒃ ᐄᕙ ᑲᒃᑭᒃ ᐃᓕᓐᓂᐊᕐᕕᐊᓗᒻᒧᑦ ᐅᑎᓚᐅᖅᑐᖅ, ᓄᖅᑲᖓᓚᐅᖅᓱᓂ ᐃᕐᓂᕐᒥᓂᒃ Wayne-ᒥᒃ ᐸᖅᑭᑦᓯᒐᒥ. ᐄᕙ ᐱᔭᕇᖃᑕᐅᓛᖅᑐᖅ ᐃᓕᓐᓂᐊᕐᕕᐊᓗᒻᒥ ᐊᕝᕙᖏᑕ ᒥᑦᓵᓃᑦᑐᓄᑦ ᐃᓕᓐᓂᐊᖅᑎᓄᑦ ᓄᓇᕗᒻᒥ. ᐱᔭᕇᕋᓱᐊᖅᑕᕋ ᐃᕐᓂᒐ ᐱᔾᔪᑎᒋᓪᓗᒍ. ᑭᓱᓕᒫᐱᒃ ᑲᓇᖅᑑᔮᓕᕋᔭᕐᖓᑎᒃ ᐱᔭᕇᖅᓯᒪᙱᑐᐊᕈᒃᑯ. ᒫᓐᓇ ᖃᓄᐃᑦᑑᔮᙱᑦᑐᖅ ᐃᓛ ᐱᔭᕇᕋᓱᐊᒃᑲᓐᓂᐅᓴᒐᒃᑯ ᖁᕕᐊᒋᓪᓗᒍᓗ ᖃᓄᐃᒋᙱᒻᒥᔭᕋ ᑕᐃᒪ. ᐄᕙ ᐅᐸᑲᐃᓐᓇᕈᓐᓇᖅᑐᖅ Wayne-ᒥᒃ ᐸᐃᕆᕕᒻᒧᑦ ᓄᖅᑲᖓᑲᐃᓐᓇᕐᓂᕐᒥᓂᒃ. ᐊᒻᒪ ᐅᑎᕈᓂ ᐃᓕᓐᓂᐊᕐᕕᒻᒥᓄᑦ ᐃᓕᓐᓂᐊᒐᖏᓐᓄᑦ ᓵᖓᑦᓯᐊᓕᕐᒥᓗᓂ. ᑖᒃᑯᐊ ᐃᑉᐸᓴᖅ ᓴᓇᓚᐅᖅᑕᕗᑦ ᑲᔪᓯᓂᐊᕐᖓᑕ ᐊᐃᒍᓐᓇᖅᑕᓯ ᓴᓇᓚᐅᖅᑕᓯ. ᑖᒃᑯᐊ ᐃᓄᐃᑦ ᖃᐅᔨᒪᔭᑐᖃᖏᑕ ᑐᙵᕕᖏᓐᓂᒃ ᐱᔾᔪᑎᓖᑦ ᐅᓪᓗᒥ ᐱᔭᕇᕐᓂᐊᓕᕋᑦᑎᒍ ᐊᐃᒍᓐᓇᖅᓯᔭᓯ. ᓖᓇ ᒥᑦᑐᒃ ᐊᖓᔪᖅᑳᑉ ᐊᐃᑉᐹ ᐊᑕᒍᔪᒃ ᐃᓕᓐᓂᐊᕐᕕᒻᒥ. ᐊᑲᓃᐅᓂᖅᐹᖅ ᐊᖓᔪᖅᑳᖑᓯᒪᔪᖅ ᐃᓅᓪᓗᓂ ᓄᓇᕗᒻᒥ. ᓖᓇ ᐃᖅᑲᓇᐃᔭᖃᑎᖃᑦᓯᐊᓲᖅ ᐊᖓᔪᖅᑳᖑᖃᑎᒥᓂᒃ Kathy Lee-ᒥᒃ. ᐊᑐᖅᑕᐅᒃᑲᐃᖃᑦᑕᖅᑑᒃ ᐃᓄᐃᑦ ᐃᓕᖅᑯᓯᖏᑕ ᑐᙵᕕᖏᓐᓂᒃ, ᑕᐃᔭᐅᕙᒃᑐᑦ ᐃᓄᐃᑦ ᖃᐅᔨᒪᔭᑐᖃᖏᑦ. Started yesterday about the IQ principles. Well, she wants $30,000 of coverage. Do we write that down? Yes, please. And she wants it with a $500 deductible. With deductibles, you always have to add 10%. ᐃᓕᓐᓂᐊᕐᕕᐊᓗᒻᒥ ᐄᕙᒃᑯᑦ ᐱᖃᓐᓇᕆᔭᕇᑦ ᐃᓕᓐᓂᐊᖃᑎᒌᑉᐸᑦᑐᑦ. ᐃᓕᓐᓂᐊᕐᓂᓕᒃ 12-ᒥᒃ ᐅᖃᐅᓰᓐᓂᒃ ᒪᕐᕉᓐᓂᒃ ᐊᑐᖅᑐᑦ. ᐄᕙ ᐊᖑᒻᒪᑎᓯᒪᒋᐊᓕᒃ ᐃᓘᓐᓇᖏᓐᓂᒃ ᐃᓕᓐᓂᐊᕋᒃᓴᕐᓂᒃ, ᐃᓚᒋᓪᓗᒍ ᐃᓄᒃᑎᑐᑦ. ᐃᓐᓇ ᑕᑯᓐᓈᕐᓗᒍ table. ᐃᓚᒋᓕᐅᔾᔨᓂᖅ ᐃᓄᐃᑦ ᐃᓕᖅᑯᓯᖓᓂᒃ ᐃᓕᓐᓂᐊᖅᑕᐅᔪᓄᑦ, ᐃᑲᔪᕐᓂᓕᒃ ᐃᓕᓐᓂᐊᖅᑎᓂᒃ ᐃᓕᑉᐸᓪᓕᐊᑦᓯᐊᕐᓂᕐᒥᒃ. ᑕᐃᒃᑯᐊ ᐃᓄᐃᑦ ᖃᐅᔨᒪᔭᑐᖃᖏᑕ ᑐᙵᕕᖏᑦ ᑭᓱᓕᒫᓂᒃ ᐱᓇᓱᑦᑎᓗᑕ ᐊᑐᕋᓱᐊᖃᑦᑕᕋᑦᑎᒍ ᐊᒻᒪ ᐃᓕᓐᓂᐊᖅᑎᓄᑦ, ᐃᓕᓐᓂᐊᕐᓇᖅ ᐱᒋᐊᕋᑖᖅᑎᓪᓗᒍ ᐃᖅᑲᐃᑎᔾᔪᑎᒋᖃᑦᑕᕋᑦᑎᒍ. ᐊᒻᒪᓗ ᐅᓪᓛᑕᒫᑦ ᑕᒪᒃᑯᐊ ᐃᓄᐃᑦ ᐃᓕᖅᑯᓯᖏᑕ ᑐᙵᕕᖏᑦ ᖃᐅᑕᒫᑦ ᐅᖃᐅᓯᕆᖃᑦᑕᖅᑕᕗᑦ ᐃᓅᖃᑎᒌᑦᑎᐊᒃᑲᓐᓂᖁᓪᓗᑕ, ᐃᑲᔪᖅᑎᒌᑦᑎᐊᒃᑲᓐᓂᖁᓪᓗᑕ, ᐱᓕᕆᖃᑎᒌᑦᑎᐊᒃᑲᓐᓂᖁᓪᓗᑕ, ᐃᓕᓴᕕᓪᓗ ᑐᙵᓇᕐᓂᖅᓴᐅᖁᓪᓗᒍ. ᖁᕕᐊᓇᖅᑐᖅ ᐃᓄᑦᑎᑑᕐᓂᖅᓴᐅᕙᓚᖓᑕ. ᐊᖏᔪᖅᑳᕗᑦ ᐃᓕᓴᑎᑦᑎᓐᓇᓲᖑᒐᓗᐊᑦ ᑕᐃᒪᐃᑦᑐᐃᓐᓇᐅᕙᓪᓕᐊᕙᙱᒻᒥᒻᒪᑕ ᐅᕙᓂ ᐃᓕᒃᑲᓐᓂᕈᓐᓇᕋᔭᖅᑐᐃᖅᑲᐃ. ᒪᓕᒐᕐᔪᐊᖅ ᓄᑖᖅ ᐃᓕᓐᓂᐊᕐᓂᕐᒧᑦ ᓄᓇᕗᒻᒥ ᐱᕕᖃᖅᑎᑦᓯᕗᖅ ᐃᓕᓐᓂᐊᖅᑐᓕᕆᔩᑦ ᑲᑎᒪᔨᖏᓐᓂᒃ ᐃᖅᑲᓇᐃᔭᖃᑎᖃᖁᓪᓗᒋᑦ ᐃᓕᓐᓂᐊᕐᕕᓐᓂᒃ. ᐋᖅᑭᑦᓱᐃᓗᑎᒃ ᐃᓕᓐᓂᐊᕐᓂᖅ ᐊᓯᔾᔨᖁᓪᓗᒍ. ᐃᓄᐃᑦ ᐊᖓᔪᖅᑳᑦ ᐊᐅᓚᑦᓯᔩᑦ ᑕᒪᑐᒥᖓ ᓯᕗᒻᒧᐊᑦᑎᑦᓯᕙᑦᑐᑦ. ᑕᒪᓐᓇ ᐊᑐᕐᓇᖃᑦᑎᐊᕐᓂᖅᓴᐅᓱᕆᓲᕋ ᐅᕙᑦᑎᓐᓄᑦ ᐊᖏᔪᖅᑳᕆᔭᐅᔪᑎᔪᓄᑦ ᑐᓴᐅᒪᖃᑦᑕᐅᑎᓂᕐᒥᒃ ᐊᓱᐊᓗᒃ ᐊᖏᔪᒥᒃ ᐊᑦᑐᐃᓯᒪᒻᒪᑦ ᐊᒻᒪ ᐱᕚᓪᓕᑎᑦᑎᓯᒪᓪᓗᓂ. ᐊᒻᒪᓗ ᐃᓕᓐᓂᐊᖅᑐᓕᕆᔨᒃᑯᑦ ᑲᑎᒪᔨᖏᓐᓄᑦ ᐊᓱᐊᓗᑦᑕᐅᖅ ᐃᑲᔪᖅᐹᓕᖅᓯᒪᒻᒥᒻᒪᑦ ᑐᑭᓯᓯᒪᒋᐊᖃᑦᑕᖅᑎᒍᑦ, ᑕᒪᒃᑯᐊ ᐃᓕᓐᓂᐊᖅᑏᑦ ᐱᓂᐊᕐᓂᖏᑦ ᒪᓕᓪᓗᒋᑦ. ᐊᖏᔪᖅᑳᖏᑦᑕᐅᖅ ᐃᑲᔪᖅᓱᕆᐊᖃᕐᒪᔪᑦ ᐅᕙᑦᑎᓐᓂᒃ, ᐊᒻᒪᑦᑕᐅᖅ ᐊᖏᔪᖅᑳᖏᑦ ᐃᑲᔪᖅᓱᕆᐊᖃᕐᒪᔭᕗᑦ ᑖᒃᑯᐊ ᓱᕈᓯᖏᑦ ᑲᔪᓯᑦᑎᐊᖁᓪᓗᒋᑦ, ᑲᔪᖏᖅᓴᐃᑦᑎᐊᖃᑦᑕᖁᓪᓗᒋᓪᓗ, ᐃᓅᖃᑎᖃᑦᑎᐊᓂᕐᒥᓪᓗᑦᑕᐅᖅ ᐱᒐᓱᐊᖃᑕᐅᖃᑦᑕᕐᓗᑎᒃ ᑲᑐᔾᔨᖃᑎᒌᓪᓗᑕᓗ, ᑭᓯᐊᓂ ᓱᕈᓯ ᐊᑲᐅᙱᓕᐅᓕᕐᓂᕋᐃᑉᐸᑦ ᐋᖅᑭᓯᒐᓱᓪᓗᑕ ᑕᒪᐅᓇ ᐃᑲᔪᖃᑦᑕᑎᓪᓗᒋᑦ ᐱᒡᒐᓇᙱᓐᓂᖅᓴᐅᓲᖅ. ᑖᒃᑯᐊ ᑲᔪᓯᓂᖃᑦᑎᐊᖁᓪᓗᒋᑦ ᐃᓕᓐᓂᐊᖅᑐᖁᑦᑎᓂᖅᐹᓂ ᐃᒻᒥᓂᒃ ᐅᑉᐱᕆᒍᓐᓇᖅᓯᓗᑎᒃ, ᓱᒍᓐᓇᖅᓯᓗᑎᒃ, ᐊᒻᒪ ᓂᕈᐊᕈᓐᓇᖅᓯᓗᑎᒃ ᐱᐅᓂᖅᐹᒥ ᐃᓅᓯᖓᓄᑦ ᐊᑑᑎᖃᕐᓂᐊᖅᑐᒥᒃ ᐊᖏᕐᕋᖅᓯᒪᔨᐅᓂᐊᕋᓗᐊᖃᑕ, ᕿᑐᕐᖓᑖᕐᓂᐊᕋᓗᐊᖃᑕ, ᐃᖅᑲᓇᐃᔮᖅᑖᕐᓂᐊᕋᓗᐊᖃᑕ, ᐃᓕᓐᓂᐊᕆᐊᒃᑲᓐᓂᕐᓂᐊᕋᓗᐊᖃᑕ, ᑲᔪᓯᒍᓐᓇᑦᑎᐊᖁᓪᓗᒋᑦ ᐃᓅᓯᖏᓐᓂ ᓇᒻᒥᓂᒃ ᐱᔪᓐᓇᖅᓯᓗᑎᒃ. ᑲᖏᖅᓱᒑᐱᒻᒥ ᑐᕌᒐᖃᕐᒥᔪᑦ ᐃᓕᓐᓂᐊᕐᕕᐊᓗᒻᒥᒃ ᐱᔭᕇᖅᑐᖃᖁᔨᓪᓗᑎᒃ ᖁᕝᕙᓯᓐᓂᖅᐹᖓᓂᒃ. ᓵᓐ ᓯᕗᒐᑦ ᐃᓕᓐᓂᐊᖅᑐᖅ ᐅᑭᐅᓕᒃ 19-ᓂᒃ ᖁᓗᐊᖅ ᐃᓕᓐᓂᐊᕐᕕᒻᒥ. ᐄᕙ ᑎᑐᑦᑕᐅᖅ ᐊᔪᐃᓐᓇᖅᓱᓂ ᐱᔭᕇᖅᓯᒐᓱᐊᕐᒥᔪᖅ ᐃᓕᓐᓂᐊᕐᕕᐊᓗᒻᒥ. ᐊᒻᒪᓗ ᐃᓕᓐᓂᐊᕐᕕᒡᔪᐊᕐᒧᑦ ᐃᓕᓐᓂᐊᕆᐊᒃᑲᓐᓂᕈᒪᓪᓗᓂ ᐊᐅᓪᓚᖃᑦᑕᕈᒪᓪᓗᓂᓗ ᓇᒧᑐᐃᓐᓇᖅ ᓯᓚᕐᔪᐊᕐᒥ. ᐃᓄᓐᓄᑦ ᐊᖓᔪᖅᑳᓄᓪᓗ ᐅᕙᖓᓗ ᐱᖃᓐᓂᕆᔭᖏᓐᓄᑦ ᐃᒪᐃᓕᐅᖅᑕᐅᕙᑦᑐᖓ ᐊᑏ ᐱᔭᕇᕋᓱᒋᑦ ᕿᐊᓱᒐᓱᑐᐃᓐᓇᕐᓂᐊᕈᕕᑦ ᐱᔭᕇᔾᔮᐃᒻᒪᑕ ᑕᐃᒪᐃᓕᐅᖅᑕᐅᕙᑦᑐᖓ, ᐅᖃᐅᔾᔭᐅᕙᑦᑐᖓ ᑕᐃᒪ ᐅᓘᓯᓗ ᑕᖅᑲᒃᑯᓇᙵᑐᐃᓐᓇᖅ ᐅᖃᐅᔾᔭᐅᕙᑦᑐᓂ, ᐅᕙᓐᓄᑦ ᐅᖃᖁᔭᐅᓪᓗᓂ, ᐅᕙᓐᓄᑦ ᓂᓪᓕᖏᒃᑲᓗᐊᖅᑐᑎᒃ ᑕᐃᒃᑯᐊ ᐃᑲᔪᕐᓂᓕᐊᓘᖃᑦᑕᕐᒪᑕ ᐱᔭᕇᕋᓱᖁᔨᔪᑦ. ᑲᔪᓯᑦᑎᐊᖁᓪᓗᒋᑦ ᐊᒻᒪᓗ ᓯᕗᓂᒃᓴᒧᑦ ᑕᑯᓐᓈᕐᓗᑎᒃ ᓯᕗᓂᕆᓂᐊᖅᑕᖓᓂ ᐃᖅᑲᓇᐃᔮᒃᓴᒥᒃ ᐊᒻᒪᓗ ᐃᖅᑲᓇᐃᔭᓕᕈᑎᒃ ᐃᓅᖃᑎᖏᓐᓄᑦ ᐃᒻᒥᓂᒡᓗ ᐃᑲᔪᕈᓐᓇᑦᑎᐊᕋᔭᕐᖓᑕ ᐃᓅᓯᕐᒥ ᑭᓱᒥᒃ ᐅᑕᖅᑭᔭᖃᙱᓐᓂᖅᓴᐅᖅᑰᔨᒐᔭᕐᖓᑕ. ᖁᓗᐊᖅ ᐃᓕᓐᓂᐊᕐᕕᒃ ᓄᓇᓖᑦ ᐊᑯᓐᓂᖓᓃᑦᑐᖅ. ᑲᑎᕝᕕᐅᓲᖅ ᐊᒥᓱᓄᑦ ᐊᖓᔪᖅᑳᕆᔭᐅᔪᓄᑦ ᕿᑐᕐᖓᖏᓐᓄᓪᓗ ᐅᓪᓛᖅᓯᐅᑎᑐᕆᐊᖅᑐᖅᑐᓄᑦ. ᐊᒻᒪᓗ ᐃᓯᖅᑕᐅᖃᑦᑕᕐᒥᔪᖅ ᐅᓪᓗᓕᒫᖅ. ᔫᑭ ᐸᕼᐊᐃᓐᓄᑦ ᐊᖏᔪᖅᑳᕆᔭᖅ ᓵᓐ ᐃᓕᓐᓂᐊᕐᕕᖓᓂ ᖁᓗᐊᕐᒥ. ᐃᓕᓐᓂᐊᖅᑐᓕᕆᔨᒃᑯᑦ ᑲᑎᒪᔨᖏᓐᓂᒃ ᐱᓕᕆᖃᑎᖃᑦᓯᐊᓲᖅ. ᑕᑯᓐᓇᙳᐊᖅᑕᒥᓂᓪᓗ ᐃᓕᓐᓂᐊᕐᓂᕐᒧᑦ ᐊᑐᖅᑕᐅᒃᑲᐃᖃᑦᑕᖅᑐᖅ ᐃᓕᓐᓂᐊᖅᑎᓂᒃ ᐃᓚᖃᓕᑐᐊᕋᐃᒐᒥ. 1982-ᒧᑎᓪᓗᒍ ᐃᑲᔪᖅᑎᐅᒋᐊᓚᐅᖅᓯᒪᒐᒪ ᐃᓕᓴᐃᔨᓄᑦ. ᑕᐃᑲᙵᑦ ᒪᒃᑯᑦᑐᒍᓘᓪᓗᖓ ᖃᐅᔨᓚᐅᖅᓯᒪᒐᒪ ᐃᓕᓐᓂᐊᖅᑏᑦ ᑲᑉᐱᐊᓱᒐᓚᖃᑦᑕᖅᑐᑦ ᐅᖃᐅᓯᖃᑎᒋᙱᑕᒥᓐᓂᒃ. ᑕᒪᒃᑯᐊ ᑕᑯᕙᑦᑐᒋᑦ, ᓇᓪᓕᒋᕙᑦᑐᒋᑦ ᐃᓱᒪᓚᐅᖅᓯᒪᒐᒪ ᑕᕝᕙᓂ ᐃᑲᔪᕈᓐᓇᕐᓂᓕᒫᓐᓂᒃ ᐃᑲᔪᕈᒪᓪᓗᖓ ᐊᒻᒪ ᐃᖏᕐᕋᑎᑎᖃᑕᐅᔪᒪᓪᓗᖓ ᐊᑲᐅᓂᖅᓴᒥᒃ ᑖᒃᑯᓗᖓ ᐃᓕᓐᓂᐊᖅᑎᓄᑦ. ᐃᓕᓐᓂᐊᖅᑐᓕᕆᔨᒃᑯᑦ ᑲᑎᒪᔨᖏᑦᑕ ᓯᕗᓕᖅᑎᖓ ᔭᐃᑯ ᔭᐃᐴᑎ ᖃᐅᑕᒫᑦ ᐃᓕᓐᓂᐊᕐᕕᒻᒦᖃᑦᑕᖅᑐᖅ ᐃᑲᔪᖅᓯᓪᓗᓂ ᔫᑭᐸᒥᒃ. ᐊᑐᓕᖅᑎᑦᓯᓇᓱᑦᓱᑎᒃ ᑕᑯᓐᓇᙳᐊᖅᑕᕐᒥᓐᓂᒃ ᐃᓕᓐᓂᐊᖅᑐᓕᕆᓂᕐᒧᑦ ᐅᑉᐱᕆᔭᕐᒥᓐᓂᒃ. ᐃᓄᐃᑦ ᐃᓐᓇᐃᑦ ᐊᑐᖅᑕᐅᕙᓪᓕᐊᓂᖅᓴᐅᓂᕆᓕᖅᑕᖏᓐᓂᒃ ᓴᖅᑭᓐᓂᖅᓴᐅᕙᓪᓕᐊᓕᖅᑐᖅ. ᐊᒻᒪᑦᑕᐅᖅ ᐊᐅᓚᑦᑎᓕᕌᖓᒥ ᐊᖓᔪᖅᑳᕆᔭᕗᑦ ᐃᓅᒐᒥ ᐃᓄᒃᑎᑐᑦ ᐊᐅᓚᑦᑎᓲᖑᕙᓪᓕᐊᓂᖅᓴᐅᓕᕐᒥᔪᖅ ᐃᖅᑲᓇᐃᔮᖅᑎᖁᑎᒥᓂᓪᓗ, ᐃᓕᓐᓂᐊᖅᑎᓂᓪᓗ, ᐊᖓᔪᖅᑳᕆᔭᐅᔪᓂᓪᓗ. ᐃᒫᒃ ᐅᖃᖃᑎᒌᒍᓐᓇᕐᓂᕐᒥᒃ ᓴᖅᑭᑦᑎᕙᓪᓕᐊᖕᒥᔪᖅ. ᐊᖓᔪᖅᑳᖏᑦ ᓈᒻᒪᙱᓕᐅᕈᑎᖃᖅᐸᑕ ᐆᒪ, ᐊᒻᒪᓗ ᐊᖓᔪᖅᑳᖏᑦ ᐆᒪ ᓈᒻᒪᙱᓕᐅᕈᑎᖃᖅᐸᑕ ᑲᑎᑎᑦᑐᓂᒋᑦ, ᐅᖃᓪᓚᖃᑎᒋᓪᓗᓂᒋᑦ ᐊᑲᐅᙱᓕᐅᕈᑎᖏᓐᓂᒃ ᑕᒪᓐᓇ ᐱᓕᕆᐊᕆᔭᐅᔪᓐᓇᖅᓯᕙᓪᓕᐊᒃᑲᓐᓂᓕᕐᒥᔪᖅ. ᐃᓅᑦ ᐅᖃᓪᓚᐅᑦᑎᓂᖓ ᒪᓕᑦᑐᒍ. ᖃᓪᓕᓗᒍ ᓄᖅᑲᕐᓗᓂ ᓱᐳᐊᑲᑕᓕᕋᔭᕐᒪᑦ ᓂᐱᒃᑭᐊᓘᓪᓗᓂ. ᓇᓄᐊᓗᒃ. ᖁᓗᐊᖅ ᐃᓕᓐᓂᐊᕐᕕᒻᒥ ᐊᒥᓱᑦ ᐃᓄᐃᑦ ᐃᖅᑲᓇᐃᔭᖅᑏᑦ ᑕᑯᓐᓇᒐᑦᓴᑦᓯᐊᕙᐅᓪᓗᑎᒃ ᐃᓕᓐᓂᐊᖅᑎᓄᑦ. ᑲᔪᖏᖅᓴᐃᑦᓯᐊᓲᑦ ᐃᓕᓐᓂᐊᖅᑎᓂᒃ, ᐱᒍᓐᓇᖅᑕᖏᑕᓗ ᐅᖓᑖᓄᑦ ᓂᕆᐅᒋᔭᖃᓲᖑᒻᒥᔪᑦ. ᓱᐳᐊᕐᔫᒥᔪᐊᓘᑐᐃᓐᓇᐅᖃᑦᑕᕋᔭᖅᑐᖅ ᖃᓪᓕᔾᔫᒥᓗᓂ ᑎᐹᕿᒻᒪᑕ ᐃᓄᐃᑦ, ᐃᓗᐊᓃᑦᑐᑦ ᑐᓵᓪᓗᓂᒋᓪᓗ, ᓇᐃᒪᓪᓗᓂᒋᓪᓗ, ᑕᒫᓂᑦᑎᐊᒍᓚᐅᕐᓗᓂ ᓯᓚᒥ ᓱᐳᐊᖅᑐᐊᓘᓚᐅᕐᓗᓂ. ᑕᑯᓐᓇᑐᐃᓐᓇᕐᒥᐅᙱᑦᑐᖅ ᐊᑦᑐᐊᓗᑎᒡᓗ ᐃᓕᓐᓂᐊᕈᓯᖃᕐᒪᑕ ᑕᐃᒪ ᐊᔾᔨᒌᙱᑦᑐᓂᒃ ᐃᓕᓐᓂᐊᒐᒃᓴᖅᑕᖃᑦᑎᐊᖅᑐᐊᓘᖃᑦᑕᖅᑐᖅ. ᐃᓄᐃᑦ ᖃᐅᔨᒪᔭᑐᖃᖏᑦ ᑭᓲᙳᑦ? ᐃᓕᖅᑯᓰᑦ. ᑖᒃᑯᐊᑦᑕᐅᖅ ᑕᐃᒪ ᑕᑯᓐᓇᕐᒥᒐᒃᑭᑦ ᐃᓕᖅᑯᓯᐅᒻᒪᑕ ᐱᑦᑎᐊᕋᓱᖕᓂᒃ, ᐱᑦᑎᐊᕐᓂᓕᕆᔪᑦ ᐃᓄᐃᑦ ᖃᐅᔨᒪᔭᑐᖃᖏᑦ. ᐃᓄᐃᑦ ᐱᔾᔪᓯᖏᑎᒍᑦ ᐃᓂᖅᑎᕆᔾᔪᓰᑦ, ᓇᓪᓕᓂᕐᒥᒃ ᑐᙵᕕᓖᑦ, ᐃᑲᔫᑎᖃᑦᓯᐊᖅᑐᑦ ᐱᒍᓐᓇᖅᓯᑎᑦᓯᓂᕐᒥᒃ, ᕿᓄᐃᓵᕈᓐᓇᓂᕐᒥᓪᓗ. ᐃᓕᓐᓂᐊᖅᑐᑦ ᓴᐱᓕᑐᐃᓐᓇᖁᓇᒋᑦ ᐃᓕᓐᓂᐊᕐᕕᒻᒥ. ᐅᓪᓗᒥ ᑕᑯᓂᖅᓴᐅᒐᑦᑕ ᖃᐃᒐᓛᖅᑐᐊᓘᓪᓗᑎᒃ, ᖃᐃᓚᐅᕆᑦ ᑕᕝᕙ ᑐᓴᙱᒻᒪᑦ ᐊᓱᒃᑲᓐᓂᖅ ᖃᐃᒐᓛᒃᑲᓐᓂᖅᑐᑦ, ᑕᐃᒪ ᑐᓵᙱᓕᓴᐃᔪᐊᓘᒻᒪᑕ ᕿᑐᙵᒥᓐᓂᒃ, ᐊᒻᒪᓗ ᐊᑦᑐᐃᖃᑦᑕᕐᒪᑦ ᐃᓕᓐᓂᐊᕐᕕᒻᒥ ᐃᓕᓴᐃᔨᐅᓪᓗᑕ ᑭᓲᒋᔭᐅᒍᓐᓃᔭᒃᑲᑦᑕ ᓱᕈᓯᕐᓄᑦ ᑕᐃᒪᐃᑦᑐᒥᒃ ᐊᖏᕐᕋᓕᓐᓄᑦ. ᒥᑭᔫᑕᐅᓂᖅᓴᐅᑎᓪᓗᒋᑦ ᐃᓕᓐᓂᐊᖅᑎᑕᐅᓂᖅᓴᐅᖁᒥᔭᒃᑲ ᐃᓄᐃᑦ ᐃᓂᖅᑎᕆᔾᔪᓯᖏᓐᓂᒃ. ᐊᖏᔪᖅᑳᕆᔭᐅᔪᓪᓗ ᖃᐅᔨᒪᑎᑕᐅᑦᓯᐊᕐᓗᑎᒃ. ᐅᓇ ᕿᑐᙵᐃᑦ ᐅᕕᖓ ᐊᑐᖁᔭᐅᔪᒥᒃ ᐊᑐᕈᒪᙱᒻᒪᑦ. ᓇᐅᒃᑯᒃᑐᖅ ᐊᑐᕈᒪᔪᓐᓇᖅᓯᑎᓐᓇᓱᓛᕈᒃ ᐃᒪᐃᔨᔭᐅᒐᔭᕐᒥᒐᑦᑕᓕ ᐊᖏᔪᖅᑳᕈᓗᑕ. ᑕᐃᒪ ᐊᒃᓱᕈᕆᐊᒃᑲᓐᓂᕈᓐᓇᖅᓯᑦᓯᐊᕐᓂᐊᖅᑯᒍᑦ. ᑭᓯᐊᓂᓕ ᓇᒡᓕᒋᓪᓚᑦᑖᕈᑦᑎᒍ ᑕᐃᒫᖑᒐᓗᐊᖅᐸᑦ, ᐊᒃᓱᕈᕋᓗᐊᖅᐸᑦ, ᐊᕗᖓᒃᑲᓐᓂᖅ ᐱᓇᓱᒃᑎᓪᓗᑎᒍᖔᖑᒐᓗᐊᖅ, ᐊᒃᓱᕈᖅᑎᑕᐅᒐᓗᐊᖅᐸᑦ, ᖃᓄᖅ ᐊᔪᕐᓇᖏᓐᓂᖅᐹᒃᑯᑦ ᐃᑲᔪᕋᓱᖔᑐᐃᓐᓇᕐᓗᒍ, ᓇᒡᓕᒋᓂᒃᑯᒧᑦ ᓄᖅᑲᖁᓕᑐᐃᓐᓇᙱᓪᓗᒍ, ᐱᔪᓐᓇᖅᓯᓂᐊᕐᒧᑦ ᓯᕗᓂᑦᑎᓐᓂ. ᐃᓕᓐᓂᐊᕆᒃᓴᐃᑦ ᐃᓚᖏᑦ ᖁᓗᐊᖅ ᐃᓕᓐᓂᐊᕐᕕᒻᒥ ᐃᓕᓐᓂᐊᖅᑎᓂᑦ ᐊᐅᓪᓚᖃᑦᑕᖅᑎᑦᓯᓲᑦ ᐆᒪᔪᖅᓯᐅᕐᓗᑎᒃ. ᐃᓕᓐᓂᐊᖅᑎᑕᐅᓲᑦ ᐱᓪᓚᕆᓐᓂᒃ ᐃᓄᐃᑦ ᐱᔾᔪᓯᑐᖃᖏᓐᓂᒃ, ᓲᕐᓗ ᓂᕿᓕᕆᓂᕐᒥᒃ ᐊᒻᒪᓗ ᓂᕆᒃᑲᐃᓪᓗᑎᒃ ᐃᓐᓇᒻᒪᕆᓐᓂᒃ ᐃᓕᓐᓂᐊᕐᕕᒻᒥ. ᐊᓯᕙᖅᓯᒪᖃᑕᐅᓗᓂ ᐅᕝᕙᓘᓐᓃᑦ ᕿᔪᓕᕆᕕᒻᒥ ᓴᓇᖃᑕᐅᓗᓂ ᐊᒻᒪ ᒥᖅᓱᕐᓗᓂ ᐅᖃᓪᓚᐅᔾᔭᐅᓯᓐᓈᕐᓇᖃᑦᑕᕐᖓᑦ ᓴᓇᑐᐃᓐᓇᕐᓇᕐᒪᑦ ᐅᕝᕙᓘᓐᓃᑦ ᐊᐅᓪᓚᖅᓯᒪᑐᐃᓐᓇᕐᓇᕐᒪᑦ. ᓯᓈᑕᓯᑦᑎᐊᕆᐊᖃᑦᑕᕐᓗ. ᐱᕚᓪᓕᖅᓯᒪᖃᑦᑕᖅᑐᑯᓗᐃᑦ ᐊᓈᓇᖏᑦ ᓴᓇᔪᓐᓇᙱᒃᑲᓗᐊᕌᖓᑕ ᐸᓂᖏᑦ ᓴᓇᔪᓐᓇᖅᓯᖃᑦᑕᕐᒪᑕ. ᑕᐃᒪ ᐃᕿᐊᓱᒍᓐᓃᕐᓂᖅᓴᐅᖁᔨᖃᑦᑕᕆᓪᓗᑎᒃ ᐃᓕᓐᓂᐊᕆᐊᒃᓴᖅ. ᐃᓕᓐᓂᐊᖅᑏᑦ ᓄᓇᕗᒻᒥ ᐊᒥᓱᐊᓗᓐᓂᒃ ᐃᓅᖃᑎᒌᓄᑦ ᐊᑲᐃᓪᓕᐅᕈᑎᓂᒃ ᖃᐅᔨᕙᑦᑐᑦ. ᐊᒃᓱᕈᕐᓇᖅᑐᓄᑦ ᑎᑭᔾᔪᑎᒋᒍᓐᓇᖅᑕᖏᑦ ᐃᓕᓐᓂᐊᖅᑕᖏᓐᓂᒃ ᐱᔭᕇᕈᒪᒐᓗᐊᖅᑎᓪᓗᒋᑦ. ᐃᓐᓇᒻᒪᕇᑦ ᑲᖏᖅᓱᒑᐱᒻᒥ ᐸᓐᓂᖅᑑᕐᒥᓗ ᐃᓱᒫᓘᑎᖃᓪᓚᕆᑦᑐᑦ ᐊᑦᑐᖅᑕᐅᓂᕆᕙᑦᑕᖏᓐᓂᒃ ᐃᒻᒥᓃᖅᐸᑦᑐᑦ ᐅᕕᒃᑲᐃᑦ ᓄᓇᖏᓐᓂ. ᐃᓕᓐᓂᐊᖅᑏᑦ ᓇᒃᓴᐸᑦᑐᑦ ᑕᒪᒃᑯᓂᖓ ᐊᑦᓱᕉᑎᓂᒃ ᐃᓕᓐᓂᐊᕐᕕᒻᒧᑦ. ᐃᓛᓐᓂᑯᓪᓗ ᐊᓂᑕᐅᑲᐃᓐᓇᓲᑦ ᐱᑦᓯᐊᖏᓐᓂᑯᖏᓐᓄᑦ. ᓲᖃᐃᒻᒪ ᑕᕝᕙ ᐃᒻᒥᓂᒃ ᐃᓕᖃᑦᑕᖅᐳᑦ ᐃᓕᓐᓂᐊᖅᑕᐅᓇᓱᒋᓪᓗᑎᒃ. ᑖᓐᓇᑦᑕᐅᖅ ᑕᕝᕙᓂ ᐃᓕᓕᐅᑎᓯᒪᒻᒥᒻᒪᑦ. ᑕᐃᒪ ᐃᓅᖃᑎᒧᑦ ᑕᐃᒪᐃᓗᐊᖅᓯᒪᙱᕈᓘᑦᑐᓂ ᑕᐃᒪᐃᑦᑑᓗᓂ ᖃᓄᑐᐃᓐᓇᑦᑎᐊᖅ ᓯᓪᓗᓈᕐᒪᑦ. ᒪᓐᓇ ᐃᓚᐃᔭᕐᓂᐊᓗᒃ, ᕿᔅᓵᓐᓂᐊᓗᒃ, ᑐᖁᕋᕐᓂᐊᓗᒃ, ᐊᑦᑐᐃᕕᔾᔪᐊᕆᐊᓘᖃᑦᑕᕐᖓᑦ ᖃᐅᔨᒪᓕᕋᑦᑎᒍ ᐃᓅᓱᑦᑐᑎᓐᓂ. ᓱᒃᑲᐃᓕᕚᓪᓕᕈᑕᐅᓯᒪᓪᓚᕆᖃᓯᐅᑎᕙᓪᓚᐃᒻᒪᑦ, ᐃᒫ ᐆᒻᒪᕆᒃᑲᔭᖅᑐᑯᓗᐃᑦ, ᐆᒻᒪᕆᒍᓐᓃᖅᓯᒪᒻᒪᑕ, ᑲᑕᒍᑎᖃᖃᑦᑕᖅᑐᑎᒃ ᑕᒪᐅᓇ ᕿᔅᓵᓂᒃᑯᑦ, ᐃᓚᐃᔭᕐᓂᒃᑯᑦ, ᐱᖃᑕᐃᔭᕐᓂᒃᑯᑦ. ᑕᒪᓐᓇᓗ ᐊᑦᑐᐃᓯᒪᒻᒪᑦ ᖁᕕᐊᓱᓐᓂᕆᒐᔭᖅᑕᖏᓐᓂᒃ, ᐊᓕᐊᓇᐃᒍᓱᓐᓂᖏᓐᓂᒃ ᐲᔭᐃᖃᑦᑕᖅᓯᒪᕕᐅᑎᒻᒪᑦ. ᑕᒪᒃᑯᐊ ᐱᓗᖅᑯᑕᐅᒃᑲᓐᓂᓪᓚᕆᒃᐸᒻᒪᑕ, ᑲᑕᒍᑎᕙᒻᒪᑕ ᖃᓄᓕᒫᑦᑎᐊᖅ. ᕿᒃᓵᓂᕈᔪᓪᓗ ᑕᒪᓐᓇ ᐃᓕᓐᓂᐊᖅᑐᓄᓪᓗ, ᐃᒫ ᐃᓚᐃᔭᖅᑐᓄᓪᓗ, ᐃᓚᐃᔭᖅᑎᓪᓗᑕ ᐊᑲᐅᙱᓪᓚᕆᑦᑐᐊᓘᒻᒪᑦ ᑕᒪᓐᓇ, ᖁᓚᓕᖅᓴᐅᑎᓪᓚᕆᐅᓪᓗᓂᓗ ᐃᓚᖓ ᑕᒪᓐᓇ. ᐃᓕᓐᓂᐊᖅᑎᖁᑎᕗᑦ ᓯᕗᓂᔅᓴᒥ ᓂᕆᐅᒋᔭᖃᑦᑎᐊᓂᕐᒥᒃ ᐱᐅᔪᒥᒃ ᑐᓂᓯᒋᐊᖃᕐᒪᔭᕗᑦ. ᐊᒥᓱᐊᖅᑎᐅᓗᐊ ᖃᐅᔨᓯᒪᒻᒪᑕ ᐃᒻᒥᓂᒃ ᐃᓅᓯᕐᒥᓂᒃ ᑭᐱᓯᔪᓂᒃ ᐊᒻᒪᓗ ᓴᐱᓕᕈᑎᔅᓴᓂᒃ, ᑭᓯᐊᓂ ᐃᓕᓴᕕᒻᒥᑦᑕᐅᖅ ᐃᑲᔪᕈᓐᓇᕈᑦᑎᒍ ᑖᓐᓇ ᐱᒻᒪᕆᐅᖃᑕᐅᖃᑦᑕᖅᑐᖅ ᓯᕗᓂᔅᓴᒥ ᓂᕆᐅᒋᔭᔅᓴᖃᕐᓂᖅ. ᓴᙱᔪᓪᓚᕆᒻᒥᒃ ᑐᙵᕕᖃᕐᓂᖅ ᐃᓄᐃᑦ ᐃᓕᖅᑯᓯᑐᖃᖏᓐᓂᒃ ᑎᒍᓯᑎᑦᓯᓲᖅ ᐊᐅᓪᓚᖅᑎᑕᐅᖃᑦᑕᖅᑎᓪᓗᒋᑦ. ᖃᓐᓇ ᓲᓗᒨᓂ ᐅᓇᓂ. ᑕᕝᕙᓃᑦᑐᐃᓐᓈᓘᒍᓐᓇᔮᙱᓐᓇᔅᓯᓕ. ᐅᓇ ᐃᒪᐃᓕᐅᓕᕈᒃ ᐆᒧᖓ. ᐅᑏ, ᐅᓇᒍᓗ ᐱᕆᑦ. ᓇᐅᒃᑭᑦᑐᐹᓗᒻᒪᑦ. ᑕᕝᕙᑦᑎᐊᖑᓗᒃᑐᐊᖅ. ᓂᐊᖁᕈᓱᒪᔪᒐᓗ. ᐸᓐᓂᖅᑑᕐᒥ ᐅᑭᐅᓂᒃ ᐊᕙᑎᓂᒃ ᐃᓕᓐᓂᐊᖅᑎᓕᒫᑦ ᐱᒋᐊᖅᓱᒍ ᒥᑭᔪᑕᐅᓂᖅᐹᓂᒃ ᖁᕝᕙᓯᓐᓂᖅᐹᒧᑦ ᑎᑭᑦᓱᒍ ᐃᓚᐅᑎᑕᐅᓲᑦ ᐅᐱᕐᖔᒥ ᐊᐅᓪᓚᖅᓯᒪᓂᕐᒥᒃ. ᐃᓄᐃᑦ ᖃᐅᔨᒪᔭᑐᖃᖏᑕ ᑐᙵᕕᖏᑦ ᐃᓕᓐᓂᐊᑎᑦᓯᒍᑕᐅᓲᑦ ᖃᓄᓕᒫᑦᓯᐊᖅ ᐃᓐᓇᕆᔭᖏᓐᓄᑦ. ᐊᐅᓪᓚᐅᔾᔭᐅᓯᒪᓚᕋᐃᒻᒪᑕᓗ ᐱᓕᕆᓪᓚᕆᓕᖅᐸᒻᒪᑕ ᐃᒫᒃ ᐊᐅᓚᓪᓚᕆᑦᑐᑎᒃ ᕿᑲᑐᐃᓐᓇᕐᓇᑎᒃ. ᐊᒻᒪᓗ ᖁᕕᐊᓱᓐᓂᖅᓴᐅᓪᓗᑎᒃ ᑕᑯᓪᓚᑖᖅᑐᑎᓪᓗ ᐱᔭᒃᓴᒥᓂᒃ ᐆᒪᔪᓂᓪᓗ ᑕᑯᓪᓚᑖᖅᑐᑎᒃ ᐃᒫᓪᓗ ᐆᒪᔪᖅᑐᖃᕋᐃᒻᒪᓪᓗ ᖁᕕᐊᒋᔭᐅᓕᕋᐃᒻᒪᑕ ᓲᕐᓗ ᐃᒫᒃ ᖁᕕᐊᓱᓐᓂᖅ ᖁᕝᕙᐹᓪᓕᓪᓚᕆᒃᐸᒻᒪᑦ. ᐅᐱᕐᖏᑎᓪᓗᒋᑦ ᐃᓕᓚᐅᖅᑕᖏᑦ ᐱᔾᔪᓯᕆᔭᐅᔪᑦ ᐊᑐᖅᑕᐅᖏᓐᓇᕐᒥᔪᑦ ᐃᓕᓐᓂᐊᕐᕕᒻᒥ ᐃᓕᓐᓂᐊᕐᓇᓕᒫᒥ. ᐃᓄᐃᑦ ᖃᐅᔨᒪᔪᑐᖃᕐᔪᐊᕌᓘᒻᒪᑕ ᓂᓪᓕᐊᔫᒥᒋᐊᖃᓪᓚᕆᓯᒪᒐᓗᐊᕋᑦᑕ ᓂᓪᓕᐊᖏᓗᐊᖅᓯᒪᓪᓚᕆᒃᑲᑦᑕ ᐃᓅᓪᓗᑕ ᐃᓕᓐᓂᐊᕐᓂᐅᓱᒋᓇᒍ ᑕᒪᓐᓇ ᐃᓅᓯᕗᑦ. ᑭᓯᐊᓂ ᓂᓪᓕᐊᔪᑕᐅᒃᑲᓐᓂᕆᐊᖃᖅᑐᒋᓪᓚᕆᓕᖅᑕᕋᑦᑕᐅᖅ ᐃᓄᐃᑦ ᐱᔾᔪᓯᖓ ᐆᒪᓇᓱᐊᕐᓂᕐᒧᑦ ᑐᕌᖓᓪᓚᕆᒻᒪᑦ, ᐱᐅᔪᒧᑦ ᑐᕌᖓᒻᒪᑦ. ᓯᕗᓕᐅᖅᑎᕈᑉᐸᓪᓕᐊᔪᑦ ᐃᓄᖁᑎᕗᑦ, ᐃᓕᓐᓂᐊᖅᑎᒥᓂᕗᑦ, ᓯᕗᓕᐅᖅᑎᕈᑉᐸᓪᓕᐊᔪᑦ, ᑕᒪᓐᓇ ᑕᐃᒪᐃᓐᓂᐅᓴᑐᐃᓐᓇᓛᕐᖓᑦ. ᐃᒫᒃ ᐃᓕᓐᓂᐊᖅᓯᒪᓗᓂᓗ, ᐱᓕᕆᓯᒪᓗᓂᓗ, ᐃᖅᑲᓇᐃᔭᖅᓯᒪᓗᓂ, ᓯᕗᓕᐅᖅᑎᕈᑉᐸᓪᓕᐊᖏᑉᐸᑕ ᑲᒪᓇᕋᔭᖅᑐᖅ ᑕᐃᒪᐃᓪᓗᓂ ᑭᓯᐊᓂ. ᐃᑲᔪᖅᓯᕕᒡᔪᐊᖃᑦᑕᕋᒃᑭᑦ ᐃᓄᖕᒥᒃ ᑕᒫᓂ ᓄᓇᓕᖕᒥ, ᑲᓇᖅᑐᒑᕐᕕᖕᒥᐅᑕᕐᒥ ᐊᖓᔪᖅᑳᖃᕐᒪᑕ ᐃᓕᓯᐊᐃᔩᑦ. ᓲᕐᓗ ᒪᓕᒐᖃᕐᒪᑕ. ᑖᓐᓇ ᑕᒫᓂ ᐃᓅᒐᒥᒃ ᖃᐅᔨᒪᒻᒪᒍ ᑖᓐᓇ ᓄᓇ ᖃᓄᐃᑉᐸᓪᓕᐊᓂᖓ ᑖᓐᓇ ᐱᒃᑯᒋᓪᓗᒍ. ᐅᐱᒋᓯᒪᑦᑎᐊᖅᑕᒃᑲ ᑲᔪᓯᑐᐃᓐᓇᖅᑰᔭᒃᑲ ᐱᓕᕆᐊᕆᔭᒥᖕᓂᒃ, ᐊᒻᒪᑦᑕᐅᖅ ᐱᓕᕆᖃᑎᒌᑦᑎᐊᕐᓂᖅ, ᑐᓴᐅᒪᖃᑦᑕᐅᑎᑦᑎᐊᕐᓂᖅ ᐊᖏᓂᖅᐹᖑᒻᒪᑦ ᑲᔪᓯᑐᐃᓐᓇᖅᑰᔭᒃᑲ. ᐊᔪᕐᓇᕐᓇᖃᑦᑕᐅᒐᓗᐊᖅᐸᑦ, ᐊᔪᕐᓇᖅᑐᖃᐃ ᐱᔭᕐᓂᙱᓗᐊᕐᒪᑦ. ᐃᒪᓐᓇ ᐱᑐᐃᓐᓇᙱᓪᓗᑕ, ᐊᒃᓱᕈᕐᓇᕋᓗᐊᖅᐸᑦ ᑲᔪᓯᒃᑲᓐᓂᕆᐊᖃᕐᓂᕐᒥᒃ, ᑲᔪᖏᖅᓴᑐᐃᓐᓇᖅᑕᒃᑲ ᐅᐱᒋᑦᑎᐊᖅᖢᒋᓪᓗ. ᐄᕙ ᓂᕿᓂᒃ ᓂᐅᕕᑦᓯᐊᖅᑐᖅ ᓂᐅᕕᕐᕕᒻᒥᒃ ᐃᓚᒥᓄᑦ. ᑲᒪᑦᓯᐊᕆᐊᖃᕐᓂᕐᒥᒃ ᖃᐅᔨᕚᓪᓕᖅᓯᒪᓕᖅᑐᖅ ᓇᓪᓕᒍᓱᓐᓂᑯᒥᓄᑦ Wayne-ᒥᒃ. ᐊᒻᒪᓗ ᐃᑲᔪᖅᑕᐅᑦᓯᐊᖃᑦᑕᕋᒥ ᐃᓚᓐᓈᕆᔭᖏᓐᓄᑦ ᐃᓕᓐᓂᐊᕐᕕᒻᒥᓗ. ᐃᓕᑦᑎᒐᓱᐊᒃᑲᓐᓂᖃᑦᑕᖅᑕᕗᑦ ᐃᓕᓐᓂᐊᕕᒻᒥ ᐃᓕᓐᓂᐊᖅᑕᖏᑦ ᐸᕐᓇᒍᑎᖃᕐᖓᑕ ᓯᕗᓂᔅᓴᖏᓐᓄᑦ, ᑖᒃᑯᐊ ᑭᖑᕚᒃᓴᐅᓂᐊᕐᖓᑕ ᐅᖃᐅᑎᓐᓇᖃᑦᑕᕐᒪᔭᕗᑦ ᑲᔪᓯᑦᑎᐊᖁᓪᓗᒋᑦ. ᐊᒻᒪ ᐱᓇᓱᒍᒪᓂᐊᖅᑕᖏᓐᓂᒃ ᐃᓕᓐᓂᐊᕇᖅᓯᒪᓕᕈᑎᒃ ᐊᓂᒍᐃᒍᑎᒃ ᐱᔪᓐᓇᓂᖅᓴᐅᓛᕐᖓᑕ. ᐃᓄᒻᒪᕆᓪᓗᑎᒃ, ᐱᒡᒐᖏᓪᓗᑎᒃ ᓄᓇᓕᓐᓂ, ᐊᒻᒪ ᖃᓪᓗᓈᓅᕋᓗᐊᕈᑎᒃ ᐱᒡᒐᖏᓪᓗᑎᒃ, ᑭᓯᐊᓂ ᐃᓅᓂᕐᒥᓂᒃ ᐅᑉᐱᕈᓱᑦᑎᐊᕐᓗᑎᒃ, ᓱᕐᕋᖅᑕᐅᔪᓐᓇᖏᓪᓗᑎᒃ, ᐃᓅᓂᖏᑦ ᐅᑉᐱᕈᓱᓐᓂᖏᓐᓂᒃ, ᐅᐱᒍᓱᓐᓂᖏᓐᓂᒃ, ᐃᒻᒥᓂᒃ ᐸᖅᑭᒍᓐᓇᑦᑎᐊᕐᓗᑎᒃ, ᐃᖅᑲᓇᐃᔭᕐᓂᕐᒧᑦ ᑐᕌᖓᔪᓐᓇᑦᑎᐊᕐᓗᑎᒃ, ᕿᑐᕐᖓᒥᓂᒡᓗ ᐱᕈᖅᓴᐃᔪᓐᓇᑦᑎᐊᕐᓗᑎᒃ. ᐃᓱᒪᓂᙳᐊᖃᑦᑕᕋᓂ ᐅᖃᓪᓚᒍᓐᓇᑦᑎᐊᖅᑐᓂ, ᓲᕐᓗ ᐃᓄᒃᑎᑑᕈᓐᓇᑦᑎᐊᕐᓗᓂ, ᐊᒻᒪ ᖃᓪᓗᓈᑎᑑᕈᓐᓇᑦᑎᐊᕐᓗᓂ. ᓇᒥᑐᐃᓐᓇᑦᑎᐊᖅ ᐃᓕᔪᓐᓇᖅᓯᓗᓂ. Prime Minister-ᐅᔪᓐᓇᕐᓂᕈᓂ Prime Minister-ᙳᖅᑐᓂ. ᐊᖓᔪᖅᑳᖅᑐᖅ ᑕᒪᒃᑯᓇᓂ ᐃᓄᖕᓂᒃ ᑕᑯᔪᓐᓇᖅᓯᔪᒪᔪᖓ ᓯᕗᓂᒃᓴᑦᑎᓐᓂ. ᖃᐅᔨᒪᓇᕐᖓᑦ ᐃᓕᓐᓂᐊᖅᑐᖁᑎᕗᑦ ᖁᑦᑎᓛᒥ ᐃᓕᓐᓂᐊᖅᑐᐃᑦ ᓯᓚᕐᔪᐊᒧᑦ ᑭᓯᐊᓂ ᐃᕕᖅᑎᓪᓗᑎᒃ ᐱᔭᕆᐊᓖᑦ. ᐅᕙᓂ ᓄᓇᑐᐊᑯᓗᑦᑎᓐᓂ grade 12-ᖃᕐᓗᑎᐅᔭᕆᐊᖃᙱᑦᑐᑦ. ᓄᓇᕐᔪᐊᒥᑦᑕᐅᖅ grade 12-ᖃᖃᑕᐅᓗᑎᒃ. ᑕᒪᒃᑯᐊ ᓯᓚᕐᔪᐊᕐᒥᐅᑦ ᒪᑭᑕᔾᔪᑎᒋᒐᑦᑎᒍ ᐊᒻᒪ ᐱᓕᕆᖃᑎᒋᒋᐊᖃᒃᑲᓐᓂᕐᓂᐊᒻᒪᕆᑦᑑᔮᖅᑐᑎᒍ ᓯᕗᓂᑦᑎᓐᓂ ᐃᓕᓐᓂᐊᖅᓯᒪᓂᖓ ᐊᖑᒪᙱᓪᓗᑎᒍ ᐱᔭᕇᖅᓯᒪᙳᐊᖅᑑᒐᓗᐊᓄᑦ ᒫᓂ ᑕᒪᓐᓇ ᖁᐊᖅᓵᓇᕐᖓᑦ. ᐅᕙᓂ ᐃᖃᓗᓐᓂᒥᐅᑕᐅᑲᐃᓐᓇᖅᑐᑕ ᐊᒻᒪᒻᒪ ᐃᓪᓗᓕᒥᐅᑕᐅᑲᐃᓐᓇᖅᑐᑕ ᐃᓕᓐᓂᐊᕐᓂᕆᔭᕗᑦ ᐊᔾᔨᒌᙱᑦᑐᐊᓘᒻᒪᑕ. ᐃᒫᒃ ᐊᔾᔨᒌᓕᒋᐊᒃᑲᓐᓂᖃᑦᑕᖅᑲᐃ ᐊᔾᔨᒌᑦᓯᐅᒥᓂᒃ ᐃᓕᓐᓂᐊᓕᖅᑲᑕ ᐱᔭᕐᓂᕐᓂᖅᓴᐅᓕᕋᔭᖅᑐᖅ, graduate ᐱᔭᕇᖅᓯᔪᓪᓗᖃᐃ ᐊᒥᓲᓂᖅᓴᐅᓕᕋᔭᖅ. ᐃᓕᓐᓂᐊᕇᕋᒥ Sean ᐊᓈᓇᑦᓯᐊᕐᒥᓂᒃ ᐳᓛᕆᐊᕋᔪᑦᑐᖅ. Sean ᐱᖃᓐᓇᕆᔭᖃᕐᓂᖓ ᐊᓈᓇᑦᓯᐊᕐᒥᓂᒃ ᑲᔪᖏᑦᓯᐊᕈᑎᒋᓲᖓ ᐃᓕᓐᓂᐊᑦᓯᐊᕆᐊᖃᕐᓂᕐᒧᑦ. ᐅᓪᓗᖅ ᓈᓕᖅᑎᓪᓗᒍ ᑲᖏᖅᓱᒑᐱᒻᒥ ᖁᓗᐊᖅ ᐃᓕᓐᓂᐊᕐᕕᒻᒥ ᐆᒻᒪᑦᓯᐊᕆᓕᖔᕐᒥᔪᖅ ᐱᙳᐊᖅᑐᓄᑦ. ᐃᓕᓐᓂᐊᖅᑏᑦ ᓄᓇᓕᒻᒥᐅᓪᓗ ᑲᑎᖃᑦᑕᕐᖓᑕ ᑐᙵᓇᖅᑐᒥ ᓱᐃᓛᕿᕕᒻᒥ. ᐃᓄᐃᑦ ᓄᓇᓖᑦ ᑲᖏᖅᓱᒑᐱᒻᒥ ᐸᓐᓂᖅᑑᒥᓗ ᑐᑭᓯᓯᒪᑦᓯᐊᖅᑐᑦ ᑕᑯᓐᓇᙳᐊᖅᑕᕐᒥᓐᓂᒃ ᐊᓯᔾᔨᖅᐸᓪᓕᐊᓂᖏᓐᓄᑦ ᐃᓕᓐᓂᐊᕐᕕᖏᑦ. ᐃᓕᓐᓂᐊᖅᑕᕐᒥᓐᓂᒃ ᐱᔭᕇᕐᓂᖅ, ᐃᓅᓯᕐᒥᓂᓪᓗ ᑲᔪᓯᑦᓯᐊᕐᓂᖅ ᐃᓚᒋᔭᐅᕗᑦ ᐃᓕᖅᑯᓯᑐᖃᕐᒧᑦ ᐊᑦᑐᐊᓂᕐᒧᑦ ᐃᑎᔪᒃᑯᑦ. ᐃᓄᓐᓂᒃ ᓴᙱᔪᓐᓂᒃ ᐃᔾᔭᕋᑦᓴᑦᓯᐊᕙᖃᕐᓂᒃᑯᑦ ᐅᖃᐅᔾᔪᐃᓐᓂᕐᒥᒃ ᐊᑐᓲᕐᓂᒃ ᐃᓄᓐᓃᙶᖅᑐᓂᒃ. ᐃᓱᒪᒋᔭᖃᑦᓯᐊᖅᑐᓂᒃ ᐃᓕᖅᑯᓯᓐᓂᒃ ᒪᕐᕉᓐᓂᒃ ᐅᖃᐅᓯᖃᖅᑐᓂᓪᓗ. ᓯᕗᓂᕐᒥᒃ ᑕᑯᓐᓇᖅᑐᑦ ᐅᓪᓗᒥᐅᔪᖅ. ᑲᔪᓯᑦᓯᐊᓚᖓᒻᒥᔪᖅ ᑕᑯᓐᓇᙳᐊᖅᑕᖅ ᑭᓯᐊᓂ ᐱᓇᓱᑦᓯᐊᕐᓂᖏᓐᓄᑦ ᓄᓇᖅᑲᑎᒌᑦ ᒪᑯᐊ. ᐃᖅᑲᓇᐃᔭᖅᑏᑦ, ᐊᖓᔪᖅᑳᕆᔭᐅᔪᑦ, ᓄᓇᓖᑦ, ᐊᒻᒪᓗ ᐃᓕᓐᓂᐊᖅᑏᑦ. ᓴᐱᓕᕆᐊᑐᐃᓐᓇᙱᓪᓗᑎᒃ, ᑲᔪᓯᒋᐊᑐᐃᓐᓇᕐᓗᑎᒃ, ᐱᔭᕇᕋᓱᐊᕈᕕᐅᒃ, ᐱᔭᕇᕈᓐᓇᕋᕕᐅᒃ. ᐅᖃᐅᔾᔨᒋᐊᕈᓐᓇᖅᓯᒐᔭᖅᑐᖓ ᐱᒡᒐᓇᕐᓂᖅᓴᐅᓕᕋᔭᖅᑐᖅ ᐱᔭᕇᖅᓯᒪᓐᓂᖏᑦ ᒥᒃᑯᕕᐅᒃ ᐃᓕᓴᒋᐊᓕᑎᑦ. ᐃᓱᒪᒋᓪᓗᒋᑦ ᓄᖅᑲᖓᑲᐃᓐᓇᓚᐅᕋᓗᐊᖅᑐᖓ, ᐅᒡᒍᐊᖃᑦᑕᓚᐅᕋᒪ ᐃᕐᓂᖃᖅᑐᖓ ᐱᔭᕇᖅᓯᒪᙱᑖᓗᒋᒍᒃᑯ, ᐱᒡᒐᓇᕐᓂᖅᓴᐅᓕᕋᔭᕐᖓᑦ ᐃᓅᓯᕗᑦ. ᐸᓂᖃᕋᒪ ᑕᐃᒪ ᐃᓛ ᐃᓕᓐᓂᐊᖃᑦᑕᓚᐅᙱᑦᑐᖅ, ᐃᓕᓐᓂᐊᖅᑐᑯᓘᓚᖅᑐᖅ ᒫᓐᓇ. ᐊᒻᒪ ᐅᐱᒋᔭᕋ, ᖁᕕᐊᒋᔭᕋ. ᐊᒻᒪ ᓇᓪᓕᒋᓪᓗᒍ ᐃᓕᓐᓂᐊᖅᑕᖓᓂᓗ ᐱᔭᕇᕋᓱᐊᖁᐃᓐᓇᖃᑦᑕᓚᐅᖅᑕᕋ ᐃᓕᓐᓂᐊᖃᑦᑕᕈᓐᓃᕐᖓᑦ ᐅᖃᐅᑎᖃᑦᑕᓚᐅᖅᑕᕋ ᐃᓕᓐᓂᐊᒃᓴᕐᓂᖁᓪᓗᒍ. ᐃᓄᐃᑦ ᖃᐅᔨᒪᔭᑐᖃᖏᑦ ᑐᙵᕕᓪᓚᕆᐅᕗᖅ ᒪᓐᓇ ᐊᑐᓕᖅᑕᐅᒍᒪᑎᓪᓗᒍ ᐃᓄᐃᑦ ᐊᐅᓚᑦᓯᓕᖔᖅᑎᓪᓗᒋᑦ ᐃᓕᓐᓂᐊᕐᓂᕐᒥᒃ, ᐃᓕᓐᓂᐊᖅᑏᑦ ᐱᒍᓐᓇᖅᓯᖁᓪᓗᒋᑦ. ᐊᖓᔪᖅᑳᕆᔭᐅᔪᑦ ᓄᓇᖅᑲᑎᒌᓪᓗ ᐃᑲᔪᕐᓂᖏᑦ, ᐃᓄᐃᓪᓗ ᐊᔪᙱᑦᑐᑦ ᐊᐅᓚᑦᓯᑎᓪᓗᒋᑦ ᓂᕆᐅᓐᓂᖃᑦᓯᐊᖅᑐᑦ ᓯᕗᒧᐊᓐᓂᕐᒧᑦ, ᐱᓪᓗᐊᑕᐅᕗᑦ ᑕᒪᑐᒧᖓ ᑕᑯᓐᓇᙳᐊᖅᑕᕐᒧᑦ ᐊᑐᓕᖅᑕᐅᒍᒪᔪᕐᒧᑦ. ᐅᓪᓗᖅ ᑕᑭᔫᕗᖅ ᐄᕙᒧᑦ. ᐱᕈᖅᓴᐃᓂᖓ Wayne-ᒥᒃ ᐃᓕᓐᓂᐊᖅᓯᓐᓈᖅ ᐱᔭᕆᐊᑭᙱᓚᖅ. ᑕᐃᒪᐃᒃᑲᓗᐊᖅᑎᓪᓗᒍ ᑭᓯᐊᓂ ᐃᓄᑑᔾᔨᒋᐊᖃᙱᑦᑐᖅ. ᖃᑕᙳᑎᒃᑲ ᐱᖃᑎᒃᑲᓗ ᐃᑲᔪᖅᑎᐊᖅᑐᐹᓗᒃ, ᐊᑖᑕᒐᓗ ᐱᔭᕇᖁᔨᓐᓇᖅᓯᒪᓪᓗᓂ. ᖃᓄᑐᐃᓐᓇᓕ ᒫᓪᓚᕆᒃᑯᓗ ᐃᑲᔪᖅᓱᖅᑕᐅᑦᑎᐊᕋᓗᐊᖅᑐᖓ. ᐃᓛ, ᖃᓄᖅ ᖁᔭᓕᒻᒪᖔᕐᒪ ᓇᓗᓇᒻᒪᕆᑦᑐᖅ ᐅᖃᐅᔾᔨᒋᐊᖓ. ᐃᑲᔪᖅᑎᐊᖅᑐᑯᓗᐊᐱᒃ ᐅᕙᓐᓂᒃ.